ꓮꓸ ꓞꓲ ꓢꓴ ꓧꓪ ꓧꓪ ꓠꓬꓲꓸ ꓠꓬꓲ ꓫꓬꓹ ꓔꓳ ꓵ ꓠꓹ ꓟ ꓝꓲ ꓠꓬ ꓟ-ꓕꓲ ꓕꓳ ꓶ 6 ꓕꓱ 1 ꓝꓲꓸ ꓗꓪ ꓐꓰ 6 ꓝꓲꓸ꓾ 16 ꓝꓲꓸ ꓗꓪ ꓐꓰ 18 ꓝꓲꓸ ꓗꓪ ꓛꓲ꓿ ꓠꓴ ꓪꓽ ꓙꓲˍ ꓟ ꓟꓲꓽ ꓬꓰˍ ꓕꓯ ꓢꓴ ꓡꓰ ꓟꓳꓻ ꓡꓰ ꓠꓹ ꓟ ꓕꓽ ꓬꓰ꓿ ꓖꓳ ꓡꓱ ꓬꓰ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓐꓹ ꓐ ꓬꓲ ꓡꓰ ꓫꓴ ꓟꓽ ꓟꓶ꓿ ꓖꓳ ꓡꓱ ꓠꓬꓲ ꓠꓴ ꓪꓽ ꓡꓰ ꓫꓸ ꓢꓴ ꓔꓯ ꓬꓰ ꓙ ꓕꓯ ꓠꓲꓹ ꓟ ꓠꓬꓲꓽ ꓔꓱꓹ ꓣꓱꓽ ꓢꓴ ꓡꓰ ꓜꓲꓼ ꓦꓬꓼ ꓐꓰ ꓙ ꓖꓴ ꓓꓽ ꓟ ꓗꓪ ꓬꓰˍ ꓟ ꓡꓰ ꓐꓰ ꓢꓴ ꓔꓯ ꓕꓽ ꓐꓰ ꓐꓶ꓿ ꓠꓴ ꓪꓽ ꓔꓯ ꓥꓪ ꓐꓰ ꓗꓷ ꓠꓬꓲ ꓖꓳ ꓡꓱ ꓬꓰ ꓢꓴ ꓠꓬ ꓬꓲ ꓪꓽ ꓡꓰ ꓫꓴ ꓮꓽ ꓙꓵ ꓬꓲ ꓪꓽ ꓟꓶ ꓗꓷꓳ꓿ ꓠꓴ ꓠꓬ ꓫꓸ ꓢꓴ ꓔꓯ ꓬꓰ ꓙ ꓕꓯ ꓠꓴ ꓡꓰ ꓙ ꓐ ꓡꓰ ꓬꓰˍ ꓟ ꓡꓰ ꓶꓸ ꓐꓽ ꓔꓯ ꓔꓽ ꓢꓷꓸ ꓡꓰ ꓝꓲ꓿ ꓖꓳ ꓡꓱ ꓬꓰˍ ꓠꓬ ꓘꓳ ꓫꓱ ꓫꓱ ꓗꓪ ꓬꓰ ꓗꓷ ꓟ ꓔꓯ ꓡꓳꓸ ꓟꓳˍ ꓟ ꓠꓴ ꓐꓹ ꓐ ꓡꓰ ꓠꓴ ꓔꓯ ꓡꓰ ꓫꓴ ꓖꓶ ꓡ ꓥꓳ꓿ ꓠꓴ ꓪꓽ ꓪꓽ ꓘꓪ ꓕꓯ ꓠꓲꓹ ꓟ ꓠꓬꓲꓽ ꓔꓱꓹ ꓣꓱꓽ ꓢꓴ ꓡꓰ ꓐꓰ ꓕꓽ ꓬꓰ꓿ ꓬꓲ ꓪꓽ ꓠꓽ ꓞꓳ ꓤ ꓔꓯ ꓟꓳꓻ ꓝꓲ ꓠꓹ ꓟ ꓜꓲꓼ ꓦꓬꓼ ꓐꓰ ꓙ ꓫꓱꓸ ꓗꓪ ꓦꓰꓼ ꓞꓹ ꓢꓲ ꓪꓽ ꓘꓴ ꓠꓲꓹ ꓫꓵˍ ꓡꓳ꓿ ꓠꓴ ꓪꓽ ꓔꓯ ꓥꓪ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓰ ꓫꓴ ꓮꓽ ꓙꓵ ꓬꓲ ꓪꓽ ꓟꓶ ꓗꓷꓳ꓿ ꓠꓴ ꓪꓽ ꓠꓬ ꓪꓽ ꓘꓪ ꓕꓯ ꓘꓶꓻ ꓘꓳꓽ ꓗꓪ ꓓꓴꓽ ꓡꓰ ꓢꓲ ꓗꓸ ꓘꓶꓽ ꓝꓲꓸ ꓗꓷ ꓢꓲ ꓠꓬꓲ ꓘꓳ ꓫꓱ ꓫꓱ ꓗꓪ ꓔꓬ ꓟ ꓠꓴ ꓪꓽ ꓐꓹ ꓐ ꓔꓯ ꓪꓽ ꓘꓴ꓿ ꓖꓳ ꓡꓱ ꓠꓬ ꓘꓳ ꓫꓱ ꓫꓱ ꓗꓪ ꓔꓬ ꓟ ꓪꓴ-ꓢ ꓡꓰ ꓠꓴ ꓪꓽ ꓔꓯ ꓡꓳꓸ ꓟꓳꓻ ꓢꓲ ꓡꓰ ꓫꓴ ꓖꓶ ꓡ ꓥꓳ꓿ ꓠꓴ ꓪꓽ ꓠꓬ ꓜꓽ ꓓꓴ ꓚꓲꓸ ꓕꓯ ꓠꓲꓹ ꓟ ꓠꓬꓲꓽ ꓔꓱꓹ ꓣꓱꓽ ꓢꓴ ꓡꓰ ꓐꓰ ꓚꓲꓸ ꓛꓬ ꓔꓯ ꓠꓲꓹ ꓟ ꓫꓸ ꓒꓬꓱ ꓕꓽ ꓶꓻ ꓝꓲ꓿ ꓬꓲ ꓪꓽ ꓠꓽ ꓜꓽ ꓓꓴ ꓚꓲꓸ ꓕꓯ ꓢꓴ ꓡꓰ ꓡꓳꓸ ꓓꓳ ꓡ ꓝꓲ ꓠꓹ ꓟ ꓬꓲ ꓪꓽ ꓒꓬꓱꓼ ꓟꓬ ꓡꓳꓸ ꓫꓸ ꓫꓸ ꓟꓴ ꓗꓷ ꓡꓰ ꓝꓲˍ ꓡꓳ꓿ ꓠꓴ ꓪꓽ ꓔꓯ ꓥꓪ ꓐꓯ ꓖꓶˍ ꓠꓬꓲ ꓠꓴ ꓪꓽ ꓡꓰ ꓫꓴ ꓮꓽ ꓙꓵ ꓬꓲ ꓪꓽ ꓟꓶ ꓗꓷꓳ꓿ ꓠꓴ ꓪꓽ ꓠꓽ ꓜꓽ ꓓꓴ ꓚꓲꓸ ꓕꓯ ꓢꓴ ꓔꓯ ꓟꓽ ꓡꓳꓸ ꓓꓳ ꓡ ꓝꓲ ꓠꓹ ꓟ ꓒꓬꓱꓼ ꓟꓬ ꓝꓲꓸ ꓠꓬꓲ ꓪꓴꓸ ꓓꓴ ꓗꓪ ꓟꓲ ꓞꓶꓻ ꓟꓲ ꓢꓲ ꓪꓴꓸ ꓓꓴ ꓑꓶꓸ ꓠꓬꓲ ꓬꓲꓼ꓿ ꓖꓳ ꓡꓱ ꓠꓬ ꓘꓳ ꓫꓱ ꓫꓱ ꓗꓪ ꓠꓴ ꓪꓽ ꓔꓯ ꓡꓳꓸ ꓟꓳˍ ꓟ ꓠꓴ ꓪꓽ ꓐꓹ ꓐ ꓡꓰ ꓠꓴ ꓪꓽ ꓔꓯ ꓡꓰ ꓫꓴ ꓖꓶ ꓡ ꓥꓳ꓿ ꓮ ꓟꓶ ꓪꓴꓽ ꓗ ꓟ ꓠꓬ ꓪꓴ-ꓢ ꓔꓳ ꓫꓱ ꓓꓳ ꓗꓪ ꓐꓰ ꓥ ꓡꓳ꓿